ꓢꓲ ꓒ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓠꓽ ꓠꓬꓲ ꓠꓬꓲ ꓗꓪ ꓟ ꓶꓼ ꓓꓳ ꓫꓱꓹ ꓓꓳ ꓥ ꓟ ꓡꓴꓽ ꓘꓹ ꯊꓳꓽ ꓶ 14 ꓕꓱ 15 ꓝꓲ ꓗꓪ ꓐꓰ 24 ꓝꓲ ꓗꓪ ꓢꓲ ꓒ ꓬꓰ-ꓢꓴ ꓡꓰ ꓪꓴ-ꓢ ꓗꓴꓷꓼ ꓙ ꓫꓴ ꓑꓮꓲ ꓗꓪ ꓮꓽ ꓟ ꓠꓬ ꓙꓽ ꓪ ꓓꓻˍ ꓡ ꓐꓯ ꓟ ꓔꓯ ꓐꓯ ꓟ ꓗꓷ ꓔ ꓡꓳ꓿ ꓢꓲ ꓒ ꓠꓬ ꓬꓲ ꓶꓼ ꓓꓳ ꓫꓱꓹ ꓓꓳ ꓔꓯ ꓑꓮꓲ ꓓꓻ ꓟ ꓔꓯ ꓥꓳ ꓣꓱꓽ ꓢꓲ ꓚ ꓟ ꓖꓶˍ ꓡꓳ꓿ ꓑꓮꓲ ꓗꓪ ꓘꓴ ꓔ ꓟꓶ ꓢꓴ ꓐꓴ ꓠꓬ ꓚꓲ ꓛꓬ ꓟꓬꓱꓽ ꓗꓪ ꓡꓰ ꓠꓲꓹ ꓟ ꓥꓳ ꓔꓬ ꓡꓳ꓿ ꓬꓲ ꓪꓽ ꓦ ꓟꓲ ꓬꓲ ꓪꓽ ꓮꓸ ꓠꓬꓲ ꓙꓱꓽ ꓤ ꓐꓴ ꓐꓰ ꓬꓲ ꓪꓽ ꓕꓲ ꓦꓲ ꓢꓴ ꓠꓬ ꓪ ꓜꓲ ꓣꓳ ꓙꓬ ꓡꓳ꓿ ꓣꓱꓽ ꓚꓬ ꓡꓳ ꓐꓰ ꓓꓵꓽ ꓙꓽ ꓟꓶ ꓔꓬ ꓖꓴˍ ꓡꓳ꓿ ꓖꓳ ꓟ ꓪꓴꓸ ꓠꓬꓲ ꓑꓮꓲ ꓗꓪ ꓔ ꓡ ꓠꓹ ꓟ ꓟꓽ ꓬꓰ ꓔꓯ ꓥꓳ ꓕꓱ ꓟ ꓗꓪ ꓬꓰ-ꓢꓴ ꓠꓬ ꓪꓴ-ꓢ ꓘꓴˍ ꓟ ꓔꓯ ꓘꓳ ꓣꓴ ꓠꓹ ꓟ ꓓꓵꓽ ꓙꓽ ꓥꓳ ꓔꓬ ꓢꓴ ꓐꓴ ꓔꓯ ꓓꓵꓽ ꓙꓽ ꓛꓬ ꓔꓬ ꓢꓴ ꓐꓴ ꓔꓯ ꓟꓽ ꓖꓶˍ ꓟ ꓥ ꓡꓳ꓿ ꓠꓬꓲꓸ ꓠꓬꓲ ꓗꓪ ꓞꓳ ꓤ ꓮꓽ ꓟꓬꓹ ꓠꓬ ꓚꓲ ꓛꓬ ꓔꓯ ꓙꓳˍ ꓟ ꓐꓳ ꓶ꓾ ꓚꓲ ꓛꓬ ꓶꓻ ꓡꓯ꓾ ꓚꓲ ꓛꓬ ꓟꓬꓱꓽˍ ꓐꓰ ꓠꓱꓸ ꓐꓯꓼ ꓢꓴ ꓐꓰ ꓚ ꓡꓯꓽ ꓘꓳˍ ꓟ ꓗꓪ ꓟꓬꓽ ꓠꓬꓲ ꓢꓯꓼ ꓕꓵꓼ ꓔꓬ ꓖꓴˍ ꓡꓳ꓿ ꓪꓴ-ꓢ ꓐꓰ ꓚ ꓡꓯꓽ ꓘꓳ ꓠꓹ ꓟ ꓢꓶꓸ ꓟꓽ ꓞꓲ ꓟꓲ ꓠꓯ ꓞꓳ ꓤ ꓐꓰ ꓚ ꓡꓯꓽ ꓘꓳ ꓟꓶ ꓠꓹ ꓟ ꓔꓯ ꓪ ꓜꓲ ꓒꓵꓽ ꓗ ꓬꓰ ꓔꓬ ꓖꓴˍ ꓡꓳ꓿ ꓪꓴ-ꓢ ꓐꓰ ꓚ ꓡꓯꓽ ꓘꓳˍ ꓟ ꓔꓯ ꓠꓬ ꓢ ꓖꓶ ꓕꓯ ꓟꓲ ꓬꓲꓼ ꓓꓻˍ ꓡꓳ꓿ ꓢ ꓖꓶ ꓕꓯ ꓦꓲ ꓬꓲꓼ ꓛꓵˍ ꓡꓳ ꓐꓰ ꓓꓵꓽ ꓙꓽ ꓟꓶ ꓔꓬ ꓖꓴˍ ꓡꓳ꓿ ꓖꓳ ꓡꓱ ꓥ ꓟꓲ ꓬꓰ-ꓢꓴ ꓠꓬ ꓢꓲ ꓒ ꓐꓯ ꓘꓶ ꓔꓯ ꓠ ꓠꓹ ꓢꓲ ꓘꓴ ꓢꓯꓼ ꓔꓯ ꓓꓻ ꓔꓳꓹ ꓢꓴ ꓘꓳ ꓣꓴ ꓢꓴ ꓐꓴ ꓔꓯ ꓓꓳꓹ ꓟꓴˍ ꓡꓳ ꓫꓱ ꓖꓶˍ ꓡꓳ꓿ ꓬꓲ ꓪꓽ ꓐꓴ ꓠꓬ ꓡꓳꓹ ꓬꓰ ꓕꓯ ꓘꓴ ꓔ ꓟ ꓟꓶ ꓢꓲ ꓑꓮꓲ ꓗꓪ ꓞꓲ ꓡ ꓢꓴ ꓐꓴ ꓥ ꓡꓳ꓿ ꓪꓴ-ꓢ ꓡꓰ ꓘꓴˍ ꓕꓯ ꓣꓳ ꓠꓬ ꓘꓳ ꓣꓴ ꓟꓽ ꓐ ꓡ ꓟ ꓚꓱ ꓮꓽ ꓟꓬꓹ ꓣꓱꓽ ꓢꓲ ꓠꓬꓲ ꓬꓲ ꓘꓴˍ ꓟ ꓔꓯ ꓟꓽ ꓠ ꓡꓳꓸ ꓬꓰ ꓟꓽ ꓓ꓿ ꓪꓴ-ꓢ ꓘꓴˍ ꓟ ꓠꓬ ꓐꓲ ꓜꓲꓽˍ ꓟ ꓣꓱꓽ ꓛꓰ ꓥ ꓡꓳ꓿ ꓪꓴ-ꓢ ꓘꓴˍ ꓟ ꓔꓯ ꓣꓳ ꓠꓬ ꓠꓲꓹ ꓡꓱꓸ ꓡꓱˍ ꓡꓰ ꓠꓲꓹ ꓡꓳ ꓡꓳˍ ꓡꓰ ꓙꓽ ꓗꓷ ꓔ ꓢꓲ ꓠꓬꓲ ꓬꓲ ꓘꓴˍ ꓕꓯ ꓣꓳ ꓞꓳ ꓙꓰ ꓠ ꓗꓹ ꓟ ꓥ ꓡꓳ꓿ ꓪꓴ-ꓢ ꓘꓴˍ ꓟ ꓔꓯ ꓣꓳ ꓟꓽ ꓠ ꓡꓳꓸ ꓕꓯ ꓣꓳ ꓠꓬ ꓪꓴ-ꓢ ꓗꓴꓷꓼ ꓗꓪ ꓬꓲ ꓐꓰ ꓕꓲ ꓪꓽ ꓙꓽ ꓙꓽ ꓠꓹ ꓟ ꓙꓵꓽ ꓪ ꓔꓯ ꓢꓴꓽ ꓗꓷˍ ꓟ ꓥ ꓡꓳ꓿ ꓕꓱ ꓟ ꓠꓬ ꓪꓴ-ꓢ ꓔꓯ ꓟꓽ ꓠ ꓡꓳꓸ ꓟ ꓐꓰ ꓬꓲ ꓘꓴ ꓜꓲ ꓞꓳ ꓗꓪ ꓐ ꓠꓲꓹ ꓟꓽ ꓫꓵ ꓚ ꓠꓲꓹ ꓟꓽ ꓫꓵ ꓟ ꓥ ꓡꓳ꓿ ꓕꓱ ꓟ ꓠꓬ ꓮꓽ ꓘꓶꓸ ꓠꓲꓹ ꓟ ꓫꓸ ꓓꓴ ꓥꓳ꓿ ꓢꓲ ꓒ ꓐꓰ ꓕꓲ ꓪꓽ ꓙꓽ ꓓꓳ ꓠꓹ ꓟ ꓙꓵꓽ ꓪ ꓟꓽ ꓟꓶ ꓟ ꓠꓬ ꓪꓴ-ꓢ ꓗꓴꓷꓼ ꓠꓱ ꓫꓴꓸ ꓟꓸ ꓗꓪ ꓙꓳ ꓔꓬ ꓟ ꓢ-ꓓꓯ ꓬꓲ ꓗꓴꓷꓼ ꓘꓴ ꓗꓪ ꓡꓰ ꓔꓬ ꓟ ꓡꓰ ꓐꓰ ꓕꓲ ꓡꓰ ꓥ ꓡꓳ꓿ ꓪꓴ-ꓢ ꓐꓰ ꓕꓲ ꓪꓽ ꓙꓳ ꓔꓬ ꓠꓹ ꓟ ꓠꓬ ꓣꓳ ꓙꓲ-ꓢꓴ ꓢꓲ ꓤ ꓐꓴ ꓔꓶ ꓙꓳ ꓥ ꓡꓳ꓿ ꓕꓱ ꓡꓱ ꓮꓽ ꓘꓶꓸ ꓣꓳ ꓙꓬ ꓟ ꓚꓱꓹ ꓔꓯ ꓣꓳ ꓙꓳ ꓙꓳ ꓓꓵꓽ ꓙꓽ ꓠꓬꓲ ꓠ ꓔ ꓡꓳ꓿ ꓣꓳ ꓗꓸ ꓞꓲ ꓓꓴ ꓠꓬ ꓪꓴ-ꓢ ꓔꓬ ꓗꓪ ꓡꓰ ꓞꓳꓹ ꓡꓳ꓿ ꓪꓴ-ꓢ ꓣꓳ ꓔꓯ ꓘꓴ ꓔꓬ ꓟ ꓠꓬ ꓕꓲ ꓞꓲꓼ ꓕꓲ ꓑ ꓗꓸ ꓞꓲ ꓪꓽ ꓠꓹ ꓟ ꓐꓱ ꓶ ꓥ ꓡꓳ꓿ ꓖꓳ ꓡꓱ ꓠꓬꓲ ꓢꓲ ꓒ ꓘꓴ ꓢꓯꓼ ꓔꓯ ꓣꓳ ꓘꓳ ꓣꓳ ꓡꓯ꓿ ꓣꓳ ꓠꓬ ꓪꓴ-ꓢ ꓡꓰ ꓘꓴ ꓔ ꓟ ꓟꓴꓽ ꓗꓪ ꓗꓴꓷꓼ ꓙ ꓫꓳ ꓑꓮꓲ ꓗꓪ ꓓꓵꓽ ꓪ ꓠꓹ ꓟ ꓐꓱ ꓶ ꓟꓲ ꓠꓯ ꓗꓪ ꓞꓳ ꓜꓳ ꓔꓬ ꓕꓯ ꓟꓲ ꓠꓯ ꓐꓳ ꓶ ꓟꓲ ꓠꓯ ꓙꓵꓽ ꓪ ꓚꓲ ꓛꓬ ꓠꓲꓹ ꓡꓶꓽ ꓢꓲ ꓟꓽ ꓞꓲ ꓪꓴ-ꓢ ꓐꓯ ꓘꓶ ꓔꓯ ꓠ ꓠꓹ ꓢꓲ ꓞꓳ ꓫꓱꓽ ꓠꓹ ꓟ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓬꓲꓼ ꓠꓬꓲ ꓖꓶ ꓡ ꓔꓬ ꓟ ꓥ ꓡꓳ꓿